ꓓꓳꓹ ꓟꓳ ꓡꓯꓼ ꓫꓴ ꓖꓶˍ ꓟ ꓕꓱ ꓟ ꓔꓯ ꓬꓲ ꓙꓵꓹ ꓠꓬꓲꓸ ꓠꓬꓲ ꓤ ꓐꓰ ꓒꓲꓼ ꓡ ꓠꓹ ꓟ ꓐꓱ ꓶ ꓖꓳ ꓡꓱ ꓙꓽ ꓖꓶ ꓔ ꓟ ꓥ ꓡꓳ꓿ ꓥ ꓮꓽ ꓘꓶꓸ ꓟꓽ ꓟꓶ ꓫꓵ ꓠꓹ ꓟ ꓖꓶ ꓠꓬꓲ ꓬꓲ ꓪꓴꓸ ꓕꓲ ꓕꓳꓸ ꓟ ꓔꓯ ꓥꓪ ꓚꓲ ꓛꓬ ꓕꓲ ꓗꓪ ꓐꓰ ꓧꓳꓹ ꓟꓴ ꓙꓰˍ ꓥꓳ꓿ ꓖꓳ ꓟ ꓑꓶꓸ ꓓꓴ ꓘꓴ ꓣꓴ ꓞꓳ ꓟꓲꓽ ꓢꓲ ꓐꓰ ꓢ ꓡ ꓙꓰ ꓕꓯꓽ ꓢꓲ ꓗꓪ ꓠꓬꓲ ꓖꓴ ꓣꓴ ꓖꓶ ꓙ ꓡꓯ ꓐꓰ ꓒꓵꓽ ꓠꓲꓹ ꓡꓰ ꓘꓴ ꓩꓴ ꓡ ꓡꓳ꓿ ꓮ ꓟꓶ ꓬꓲ ꓪꓴꓸ ꓠꓬ ꓣꓳ ꓟꓸ ꓒ ꓮ ꓪꓴꓽ ꓡꓰ 1946 ꓘꓳꓼ ꓔꓯ ꓬꓰ-ꓢꓴ ꓦꓲ ꓑꓮꓲ ꓗꓪ ꓪꓽ ꓘꓴ ꓢꓲ ꓠꓬꓲ ꓔꓶ ꓖꓶ ꓔ ꓟ ꓪꓽ ꓫꓬꓴ KBC ꓘꓴ ꓜꓲ ꓞꓳ ꓐꓴ ꓔꓯ ꓕꓱ ꓡꓰ ꓓꓳꓹ ꓟꓴ ꓡꓯꓼ ꓫꓴ ꓚꓲ ꓟꓶ ꓡꓯꓼ ꓫꓴ ꓖꓶ ꓠꓲꓹ ꓫꓵˍ ꓟ ꓥ ꓡꓳ꓿ ꓠꓬꓲ ꓟ ꓕꓲ ꓟ ꓠꓬ ꓟꓸ ꓒ ꓮ ꓪꓴꓽ ꓗꓪ ꓐꓰ 1973 ꓘꓳꓼ ꓔꓯ ꓔꓶ ꓖꓶ ꓗꓷ ꓟ ꓣꓳ ꓔꓲ ꓙꓬ ꓬꓰ KBC ꓐꓴ ꓔꓯ ꓥ ꓟꓲ ꓫꓸ ꓟꓳ ꓓꓳꓹ ꓟꓴ ꓡꓯꓼ ꓫꓴ ꓕꓱ ꓡꓱ ꓖꓶ ꓠꓹ ꓟ ꓐꓱ ꓶ ꓙꓽ ꓖꓶ ꓔ ꓟ ꓥ ꓡꓳ꓿ ꓥ ꓬꓲ ꓪꓽ ꓔꓯ ꓡꓯꓼ ꓫꓴ ꓖꓶ ꓠꓹ ꓟ ꓠꓬ ꓣꓳ ꓡꓲ ꓢꓴ ꓛꓲ ꓐꓶ ꓮꓽ ꓘꓶꓸ ꓬꓲ ꓓꓽ ꓟ ꓠꓬ ꓕꓱ ꓟ ꓔꓯ ꓠꓬꓲ ꓔꓯꓹ ꓔ ꓟ ꓕꓱ ꓟ ꓥꓳ꓿ ꓥ ꓬꓲ ꓔꓯ ꓕꓽ ꓮ ꓕꓯ ꓟꓳꓻ ꓮ ꓠꓯ ꓙꓲ ꓪꓰ ꓙꓲ ꓪ ꓢꓲ ꓐꓽ ꓒꓴ ꓢꓲ ꓮ ꓪꓴ ꓗꓬꓴ ꓒꓲ ꓡꓯ ꓘꓰ ꓟꓲ ꓘꓴ ꓞ ꓟꓲ ꓡꓲ ꓫꓵ ꓗꓴ ꓠꓲ ꓕꓽ ꓗꓬꓴ ꓒꓲ ꓡꓯ ꓫꓵ ꓟ ꓡꓯ ꓖꓳ ꓓꓰ ꓒ ꓥꓪ ꓮ ꓠꓯ ꓪ ꓫꓬꓴ ꓐꓴ ꓗ ꓗ ꓡꓳ ꓒꓴ ꓟꓲ ꓒꓯꓹ ꓮ ꓠꓯ ꓙꓴ ꓐꓲ ꓡꓲ ꓟꓽ ꓢ ꓗꓴ ꓒ ꓐꓯ ꓟꓲ ꓡꓲ ꓛꓬ ꓕꓽ ꓣꓱ ꓣꓱ ꓓꓯ ꓒꓯꓹ ꓮ ꓠꓯ ꓪ ꓫꓬꓴ ꓐꓴ ꓗ ꓗ ꓡꓳ ꓒꓴ ꓒꓴ ꓪꓴ ꓢꓲ ꓮ ꓠꓯ ꓗꓴ ꓠꓴ ꓪ ꓐꓳ ꓟ ꓔꓴ ꓙ ꓗꓳ ꓠ ꓘꓹ ꓑ ꓡ ꓬꓰ ꓠꓹ ꓟ ꓔꓴ ꓢꓳ ꓡꓳ ꓙꓲ ꓔ ꓔꓯ ꓦꓯ ꓪ ꓡ ꓦꓯ ꓪ ꓦꓯ ꓪ ꓡ ꓝꓲ ꓦꓯ ꓪ ꓦꓯ ꓪ ꓡ ꓝꓲ ꓚ ꓢꓪ ꓗꓪ ꓚ ꓓꓰ ꓡꓳ ꓥꓪ ꓬꓰ ꓣꓱ ꓟꓲ ꓡꓲ ꓘꓳ ꓟꓲ ꓡꓲ ꓘꓳ ꓞꓹ ꓪ ꓬꓰ ꓫꓬ ꓟ ꓫꓬ ꓟ ꓚꓲ ꓠꓳ ꓕꓲ ꓮ ꓠꓯ ꓬꓰ ꓚꓳ ꓟꓲ ꓣꓴ ꓠꓯ ꓗꓴ ꓒ ꓖꓳ ꓮ ꓠꓯ ꓡꓲ ꓢꓴ ꓣꓴ ꓬꓰ ꓔꓴ ꓣꓲ ꓬꓰ ꓮ ꓘꓬ ꓕꓴ ꓔꓲ ꓢꓯꓼ ꓗꓷ ꓔ ꓣꓱ ꓥ ꓮꓲ ꓓꓯ ꓒꓯꓹ ꓮ ꓠꓯ ꓢꓯꓸ ꓘꓴ ꓗꓲ ꓫꓵ ꓣ ꓠ ꓘꓴ ꓖꓳ ꓮ ꓠꓯ ꓡꓲ ꓢꓴ ꓘꓴ ꓖꓳ ꓢꓳ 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 ꓓꓳ ꓥ ꓣꓱ ꓥ ꓮꓲ ꓮ ꓠꓯ ꓡꓲ ꓢꓴ ꓘꓴ ꓟꓲ ꓚꓲ ꓣꓴ ꓪ ꓖꓳ ꓐꓬ ꓔꓶꓸ ꓐꓬ ꓳ ꓔꓯ ꓘꓴ ꓥ ꓟ ꓥ ꓐꓬ ꓔꓶꓸ ꓐꓬ ꓳ ꓥ ꓔꓯ ꓘꓴ ꓢꓳ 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 ꓓꓳ ꓥ ꓗꓲ ꓫꓵ ꓣ ꓘꓴ ꓣꓱ ꓓꓯ ꓢꓴ ꓟꓵ ꓢꓴ ꓟꓵ ꓟꓽ ꓢꓴ ꓗꓸ ꓑꓮꓲ ꓗꓷ ꓔ ꓣꓱ ꓗꓷ ꓪ ꓗꓷ ꓫꓬ ꓚꓱꓹ ꓑꓬ ꓪꓰ ꓠꓬꓲ ꓦ ꓗꓳ ꓟ ꓡ ꓟꓴ ꓣꓱ ꓥ ꓮꓲ꓿ ꓮ ꓠꓯ ꓬꓳ ꓥꓳ ꓘꓵꓽ ꓢꓲ ꓔꓴ ꓕꓽ ꓥ ꓫꓬ ꓣꓱ ꓥꓳ ꓮꓲ ꓟꓽ ꓢ ꓟꓽ ꓞ ꓣꓱ ꓥ ꓮꓲ꓿ ꓚꓱꓹ ꓙꓳ ꓕꓯ ꓗꓽ ꓐꓯ ꓬꓰ ꓟꓲ ꓚꓱꓹ ꓙꓳ ꓐꓽ ꓢꓯꓼ ꓮ ꓠꓽ ꓠꓽ ꓟ ꓡ ꓘꓳ ꓕꓽ ꓗꓳ ꓮ ꓠꓯ ꓔꓲ ꓙꓬ ꓗꓷ ꓐꓲ ꓢꓲ ꓐꓴ ꓖ ꓒꓴ ꓠꓲ ꓒꓯꓹ ꓐꓴ ꓮ ꓠꓯ ꓟꓲ ꓓꓴ ꓟꓶ ꓟꓶ ꓣꓳ ꓫꓬ ꓮ ꓠꓯ ꓠꓴ ꓗꓴ ꓓꓳ ꓙꓳ ꓡꓯꓼ ꓪ ꓢꓯꓼ ꓒꓯꓹ ꓟꓲ ꓓꓴ ꓟꓶ ꓮ ꓠꓯ ꓗꓴ ꓒ ꓡꓯ ꓟꓲ ꓫꓵꓽ ꓗꓹ ꓟꓲ ꓣꓴ ꓘꓴ ꓣꓱ ꓕꓲ ꓟꓲ ꓙꓲ ꓘꓴ ꓞ ꓢꓲ ꓠꓲ ꓫꓵꓸ ꓟꓲ ꓢꓴ ꓠꓲ ꓕ ꓮ ꓠꓯ ꓢꓲ ꓣ ꓖ ꓐ ꓮ ꓪꓴ ꓒꓳ ꓥꓪ ꓠꓲ ꓟꓲ ꓘꓴ ꓡꓯ ꓫꓵꓽ ꓥ ꓬꓲ ꓫꓵꓽ ꓑꓯꓼ ꓔ ꓬꓰ ꓮ ꓠꓯ ꓔꓲ ꓙꓬ ꓗꓷ ꓐꓲ ꓢꓲ ꓣꓱ ꓮ ꓠꓯ ꓒꓳ ꓥꓪ ꓠꓲ ꓢꓲ ꓣ ꓖ ꓐ ꓒꓳ ꓪꓴ ꓒꓲ ꓣ ꓣꓳ ꓥ ꓣꓳ ꓥ ꓮ ꓠꓯ ꓗꓷ ꓠꓴ ꓖ ꓪ ꓒꓳ ꓪꓴ ꓒꓲ ꓣ ꓡꓴ ꓟꓬꓱ ꓘꓳ ꓚꓳ ꓠꓯ ꓚꓱꓹ ꓙꓳ ꓕꓯ ꓘꓹ ꓑ ꓡ ꓬꓰ ꓟꓲ ꓟꓽ ꓟꓳ ꓟꓽ ꓗꓷ ꓚꓳ ꓳ ꓘꓰ꓿ ꓳ ꓘꓰ꓿ ꓚꓱꓹ ꓙꓳ ꓐꓽ ꓢꓯꓼ ꓮ ꓐꓶ ꓠꓬ ꓣꓳ ꓘꓴ ꓜꓲ ꓞꓳ ꓐꓰ ꓗꓴꓸ ꓙꓲ ꓙꓳˍ ꓟ ꓡꓳ ꓕꓴ ꓢ ꓥꓳ ꓫꓱꓹ ꓥꓳ ꓟꓲ ꓬꓲ ꓓ ꓟꓲ ꓬꓲ ꓓꓰ ꓗꓳ ꓟ ꓣꓳ ꓮ ꓐ ꓮ ꓟ ꓢꓲ ꓤ ꓐꓴ ꓛꓲ ꓡ ꓐꓴ ꓠꓬ ꓣꓳ ꓘꓴ ꓜꓲ ꓞꓳ ꓗꓪ ꓐꓰ ꓦꓬꓼ ꓘꓳ ꓚꓲ ꓟꓶ ꓓꓴ ꓡꓯꓼ ꓢꓴ ꓙꓽ ꓖꓶ ꓔ ꓟ ꓔꓯ ꓘꓳ ꓣꓴ ꓙ ꓡꓯ ꓐꓰ ꓒꓵꓽ ꓠꓲꓹ ꓡꓰ ꓘꓴ ꓩꓴ ꓡ ꓡꓳ꓿ ꓣꓳ ꓡ ꓥꓳ ꓐꓯ ꓠꓬ ꓐꓯ ꓖꓴ ꓡꓰ ꓥ ꓟꓲ ꓙ ꓖꓴ ꓗꓪ ꓔꓬ ꓮ ꓡꓲ ꓫꓸ ꓓꓴ ꓙꓳ ꓬꓰ ꓟꓽ ꓢꓲ ꓣꓳ ꓥꓳ ꓫꓱꓹ ꓥꓳ ꓟꓲ ꓓꓰ ꓗꓪ ꓟ ꓬꓲꓼ ꓤ ꓠꓬꓲ ꓤ ꓐꓴ ꓟꓽ ꓛꓲ ꓡ ꓐꓴ ꓠꓬ ꓣꓳ ꓘꓴ ꓜꓲ ꓞꓳ ꓥꓳ ꓫꓱꓹ ꓥꓳ ꓘꓳ ꓟꓸ ꓒ ꓘꓳ ꓡꓰ ꓗꓪ ꓐꓰ ꓟꓸ ꓒ ꓘꓳ ꓐꓳ ꓡꓰ ꓗꓪ ꓐꓰ ꓘꓳ ꓣꓴ ꓖꓶ ꓙ ꓡꓯ ꓐꓰ꓿ ꓘꓶꓻ ꓢ ꓟꓳ ꓡꓳ ꓡꓯꓼ ꓢꓴ ꓡꓯꓼ ꓙ ꓡ ꓢꓴ ꓐꓰ ꓘꓳ ꓣꓴ ꓙ ꓡ ꓢꓴ ꓐꓰ ꓘꓶꓻ ꓢ ꓟꓳ ꓮ ꓟꓶ ꓠꓬꓲ ꓕꓳ ꓕꓲ ꓕꓳ ꓟ ꓡꓳ ꓘꓴ ꓜꓲ ꓞꓳ ꓗꓪ ꓐꓰ ꓡꓳ ꓓꓳꓹ ꓟꓴ ꓖꓶˍ ꓟ ꓟꓲ ꓐꓲ ꓗꓷ ꓕꓯ ꓟ ꓔꓯ ꓚꓲ ꓟꓶ ꓖꓴ ꓜꓴꓽ ꓫꓬꓹ ꓗꓳ ꓟꓴ ꓔꓲ ꓐꓴ ꓗꓪ ꓐꓰ ꓧꓳꓹ ꓟꓴ ꓡ ꓠꓹ ꓟ ꓥ ꓡꓳ꓿ ꓠꓬꓲꓸ ꓟꓲ ꓮꓽ ꓘꓶꓸ ꓒꓵꓽˍ ꓟ ꓦꓬꓼ ꓠꓬꓲ ꓕꓱ ꓟ ꓗꓪ ꓕꓲ ꓦꓬꓻ ꓘꓳꓼ ꓙꓴ-ꓐꓲ-ꓡꓲ ꓑꓮꓲ ꓟꓰꓹ ꓗꓳ ꓟꓴ ꓔꓲ ꓡꓰ ꓖꓪ ꓙꓱ ꓠꓲꓹ ꓧꓳꓹ ꓔ ꓟ ꓐꓰ ꓕꓲ ꓡꓰ ꓥꓳ ꓠꓴ ꓚꓲ ꓟꓶ ꓓꓳꓹ ꓟꓴ ꓗꓳ ꓟꓴ ꓔꓲ ꓐꓴ ꓡꓰ ꓙꓽ ꓖꓶ ꓔ ꓟ ꓔꓯ ꓮ ꓟꓶ ꓕꓱ ꓕꓲ ꓙꓲ ꓗꓪ ꓐꓰ ꓕꓲ ꓣꓳ ꓗꓸ ꓠꓯꓸ ꓕꓲ ꓣꓳ ꓘꓴ ꓙꓰˍ ꓥꓳ꓿ ꓖꓳ ꓠꓬ ꓘꓴ ꓠꓬ ꓟꓸ ꓒ ꓟꓸ ꓟ ꓐꓴ ꓠꓬ ꓒꓵꓽˍ ꓟ ꓟꓸ ꓒ ꓟꓸ ꓟ ꓐꓴ ꓕꓱ ꓪ ꓔ ꓢꓰꓽ ꓦꓲ ꓦꓲ ꓖꓶ ꓙ ꓡꓯ ꓐꓰ ꓖꓳ ꓡꓱ ꓐꓰ ꓘꓳ ꓣꓴ ꓖꓶ ꓙ ꓡꓯ ꓐꓰ ꓓꓽ ꓪꓴꓸ ꓓꓰꓽ ꓔ ꓠꓲꓹ ꓫꓵˍ ꓟ ꓥ ꓡꓳ꓿ ꓬꓲ ꓪꓴꓸ ꓕꓲ ꓜꓴ ꓠꓬ ꓟꓲꓽ ꓟꓯꓻ ꓢꓴ ꓬꓲ ꓪꓴꓸ ꓔꓴ ꓟꓲꓽ ꓟꓯꓻ ꓢꓴ ꓟꓸ ꓒ ꓟꓸ ꓟ ꓪꓴ ꓔꓯ ꓧꓶꓸ ꓕꓯ ꓖꓶ ꓠꓲꓹ ꓫꓵˍ ꓡꓳ꓿ ꓡꓯꓼ ꓫꓴ ꓕꓱ ꓟ ꓔꓯ ꓬꓲ ꓪꓴꓸ ꓟ ꓡꓲ ꓢꓴ ꓖꓳ ꓓꓱꓹ ꓘꓳ ꓞꓳ ꓟꓬꓱꓽ ꓡꓳꓸ ꓒ ꓥ ꓟ ꓟꓸ ꓒ ꓓꓽ ꓟ ꓜꓲꓽ ꓡꓰ ꓡꓰ ꓡꓯꓼ ꓫꓴ ꓕꓱ ꓟ ꓔꓯ ꓡꓯꓼ ꓖꓶ ꓙ ꓡꓯ ꓐꓰ ꓒꓵꓽ ꓠꓲꓹ ꓡꓰ ꓘꓴ ꓩꓴ ꓡ ꓟ ꓥ ꓡꓳ꓿ ꓖꓳ ꓠꓬ ꓬꓲ ꓪꓴꓸ ꓕꓲ ꓣꓳ ꓠꓬ ꓟꓽ ꓔꓬ ꓢꓴ ꓗꓳ ꓓꓯ ꓟꓽ ꓔꓬ ꓢꓴ ꓠꓬ ꓔꓲ ꓫꓵˍ ꓟꓲ ꓣꓴ ꓖꓶ ꓙ ꓡꓯ ꓐꓰ ꓡꓯꓼ ꓫꓵ ꓓꓰꓽ ꓔ ꓠꓲꓹ ꓫꓵˍ ꓢꓰꓽ ꓡꓳ꓿ ꓬꓲ ꓪꓴꓸ ꓕꓲ ꓣꓳ ꓣꓯ ꓪꓯ ꓖꓴ ꓮ ꓪꓴꓽ ꓠꓽ ꓐ ꓠꓬꓲꓽ ꓣꓳ ꓕꓲ ꓣꓳ ꓠꓬ ꓣꓯ ꓪꓯ ꓮꓸ ꓓꓶꓸ ꓕꓳꓽ ꓟ꓾ ꓢ ꓣꓳ ꓕꓲ ꓣꓳ ꓣꓯ ꓪꓯ ꓟꓸ ꓒ ꓡꓽ ꓬꓰ ꓢꓳ꓾ ꓡꓲ ꓣꓳ ꓕꓲ ꓣꓳ ꓟꓸ ꓟ ꓓ ꓟ ꓡꓲ꓾ ꓥꓪꓽ ꓣꓳ ꓕꓲ ꓣꓳ ꓟꓸ ꓟ ꓥꓪꓸ ꓟꓽ ꓢꓲ꓿ ꓕꓱ ꓟ ꓠꓬ ꓟꓸ ꓒ ꓟꓸ ꓟ ꓐꓴ ꓥ ꓡꓳ꓿ ꓟꓸ ꓒ ꓟꓸ ꓟ ꓐꓴ ꓝꓲꓸ ꓠꓬ ꓟꓽ ꓥ꓾ ꓔ ꓢꓰꓽ ꓬꓰ ꓕ ꓳ ꓡꓳ꓿ ꓮ ꓗꓳ ꓡꓳ ꓔ ꓢꓰꓽ ꓬꓰ ꓕ ꓳ ꓡꓳ꓿ ꓕꓱ ꓡꓱ ꓮꓽ ꓙꓵ ꓔ ꓢꓰꓽ ꓐꓰ ꓦꓰꓼ ꓖꓶ ꓔ ꓙ ꓡꓯ ꓖꓳ ꓕꓯ ꓦꓲ ꓟꓲ ꓡꓳꓸ ꓟꓸ ꓒ ꓡꓰ ꓕꓲ ꓣꓳ ꓗꓸ ꓠꓯꓸ ꓕꓲ ꓣꓳ ꓕꓱ ꓡꓱ ꓖꓶ ꓖꓶ ꓓꓴ ꓥ ꓡꓳ ꓐꓯ꓿ ꓣꓱꓽ ꓪꓯ ꓮ ꓖꓴ ꓮ ꓪꓴꓽ ꓟꓸ ꓒ ꓮꓸ ꓓꓶꓸ ꓕꓳꓽ ꓟ ꓣꓱꓽ ꓪꓯ ꓡꓽ ꓬꓰ ꓢꓳ ꓟꓸ ꓟ ꓓ ꓟ ꓡꓲ ꓟꓸ ꓟ ꓥꓪꓸ ꓟꓽ ꓢꓲ ꓕꓱ ꓥꓪꓽ ꓣꓳ ꓟ ꓠꓬ ꓟꓸ ꓒ ꓟꓸ ꓟ ꓐꓴ ꓥꓳ꓿ ꓮ ꓡꓯ ꓟꓸ ꓒ ꓐꓬ ꓕꓳ ꓟ꓾ ꓟꓸ ꓒ ꓐꓬ ꓕꓳ ꓟ ꓟꓽ ꓛꓲ ꓡ ꓒꓬꓹ ꓡꓯ꓿ ꓟꓸ ꓒ ꓐꓬ ꓕꓳ ꓟ ꓖꓳ ꓠꓬ ꓕꓲ ꓣꓳ ꓞꓹ ꓦꓲ ꓡꓯ꓿ ꓟꓸ ꓟ ꓓ ꓟ ꓡꓲ꓾ ꓟꓸ ꓟ ꓓ ꓟ ꓡꓲ꓿ ꓟꓸ ꓛꓲ ꓗꓹ ꓢꓴ ꓕꓲ ꓣꓳ꓾ ꓬꓲ ꓪꓴꓸ ꓟ ꓢꓴ ꓕꓲ ꓣꓳ ꓣꓴ ꓡꓯ꓾ ꓣꓴ ꓡꓯ꓾ ꓣꓴ ꓡꓯ꓾ ꓠꓴ ꓕꓲ ꓣꓳ ꓣꓴ ꓡꓯ꓿ ꓬꓲ ꓪꓴꓸ ꓟ ꓢꓴ ꓕꓲ ꓣꓳ ꓣꓴ ꓡꓯ꓿ ꓳ ꓘꓰ꓿ ꓠꓬꓲ ꓖꓴ ꓟ꓾ ꓟꓸ ꓒ ꓖꓴ ꓮ ꓪꓴꓽ꓾ ꓣꓯ ꓪꓯ ꓮꓸ ꓓꓶꓸ ꓕꓳ ꓟ꓾ ꓣꓯ ꓪꓯ ꓡ ꓬ ꓢꓳ꓾ ꓟꓸ ꓟ ꓓ ꓟ ꓡꓲ꓾ ꓟꓸ ꓟ ꓥꓪꓸ ꓟꓽ ꓢꓲ꓾ ꓕꓱ ꓡꓱ ꓮꓽ ꓢꓲ ꓡꓯꓸ ꓔꓬ ꓖꓶ ꓙ ꓡꓯ ꓐꓰ꓿ ꓳ ꓘꓰ꓿ ꓮꓽ ꓙꓵ ꓕꓲ ꓛꓬ ꓒꓳ꓾ ꓕꓲ ꓛꓬ ꓒꓳ꓿ ꓳ ꓘꓰ꓿ ꓮꓳ ꓐꓲ꓿ ꓥꓳ ꓖꓶ ꓙ꓿ ꓕꓲ ꓣꓳ ꓗꓸ ꓠꓯꓸ ꓕꓲ ꓣꓳ ꓔ ꓢꓲ ꓖꓶ ꓦ꓿ ꓡꓯꓼ ꓗꓪ ꓓꓶꓽ ꓟ ꓠꓬ ꓮꓽ ꓧꓪꓹ ꓠꓸ ꓢꓳ ꓕꓯ ꓦꓲ ꓓꓶꓽ ꓡꓯ ꓐꓯ ꓕꓯ ꓦꓲ ꓓꓶꓽ ꓡꓯ ꓟꓴ꓿ ꓮ ꓟꓶ ꓕꓱ ꓕꓲ ꓜꓴꓻ ꓟ ꓖꓴ ꓬꓲ ꓕꓯ ꓠꓬ ꓟꓽ ꓔꓬ ꓗꓷ ꓡꓰ ꓟ ꓮꓽ ꓢꓳ ꓟꓲꓽ ꓙꓬ ꓢꓴ ꓔꓯ ꓝꓲ ꓕꓲ ꓗꓪ ꓖꓶ ꓠꓲꓹ ꓫꓵ ꓢꓰ ꓡꓳ꓿ ꓟꓲꓽ ꓙꓬ ꓢꓴ ꓠꓬ ꓟꓲꓽ ꓙꓬ ꓪꓳ-ꓢ ꓳ' ꓟ ꓠꓬ ꓠꓯꓸ ꓘꓪ ꓪ ꓕꓯ ꓕꓶꓻ ꓠꓬꓲ ꓖꓴ ꓜꓴ ꓖꓶ ꓙ ꓡꓯ ꓐꓰ꓾ ꓟꓲꓽ ꓙꓬ ꓪꓳ-ꓢ꓾ ꓟꓲꓽ ꓙꓬ ꓮꓽ ꓡꓳ ꓟꓲ꓾ ꓟꓲꓽ ꓙꓬ ꓔꓳꓸ ꓢꓲ꓾ ꓟꓲꓽ ꓙꓬ ꓮꓸ ꓒꓴ꓾ ꓟꓲꓽ ꓙꓬ ꓓ-ꓪꓵ꓾ ꓟꓲꓽ ꓙꓬ ꓓꓶꓸ ꓬꓯꓼ ꓡꓶꓸ꓾ ꓟꓲꓽ ꓙꓬ ꓕꓶꓻ ꓕꓲ ꓣꓳ꓾ ꓟꓲꓽ ꓙꓬ ꓐ-ꓣ-ꓗꓷ꓾ ꓟꓲꓽ ꓙꓬ ꓘꓳꓽ ꓔ꓾ ꓟꓲꓽ ꓙꓬ ꓢ-ꓘꓰ-ꓬꓴ꓿ ꓕꓱ ꓟ ꓠꓬ ꓟꓽ ꓔꓬ ꓗꓷ ꓡꓰ ꓢꓴ ꓟꓲꓽ ꓙꓬ ꓢꓴ ꓐꓴ ꓥ ꓡꓳ꓿ ꓬꓲ ꓦꓲ ꓘꓴ ꓡ ꓞꓳ ꓐꓴ ꓕꓱ ꓠꓯꓸ ꓘꓪ ꓪ ꓔ ꓢꓰꓼ ꓔ ꓙ ꓡꓯ ꓐꓰ꓿ ꓮ ꓟꓶ ꓕꓲ ꓧꓪꓹ ꓠꓬ ꓡꓯꓼ ꓗꓪ ꓓꓶꓽ ꓙ ꓡꓯ ꓐꓰ꓿ ꓫꓸ ꓟꓳ꓿ ꓟꓽ ꓔꓬ ꓗꓷ ꓡꓰ ꓟ ꓟꓲꓽ ꓙꓬ ꓢꓴ꓾ ꓟꓲꓽ ꓙꓬ ꓪꓳ-ꓢ꓾ ꓟꓲꓽ ꓙꓬ ꓮꓽ ꓡꓳ ꓟꓲ꓾ ꓟꓲꓽ ꓙꓬ ꓔꓳꓸ ꓢꓲ꓾ ꓟꓲꓽ ꓙꓬ ꓮꓸ ꓒꓴ꓾ ꓟꓲꓽ ꓙꓬ ꓓ-ꓪꓵ꓾ ꓟꓲꓽ ꓙꓬ ꓓꓶꓸ ꓬꓯꓼ ꓡꓶꓸ꓾ ꓟꓲꓽ ꓙꓬ ꓕꓶꓻ ꓕꓲ ꓣꓳ꓾ ꓟꓲꓽ ꓙꓬ ꓐ-ꓣ-ꓗꓷ꓾ ꓟꓲꓽ ꓙꓬ ꓘꓳꓽ ꓔ꓾ ꓟꓲꓽ ꓙꓬ ꓢ-ꓘꓰ-ꓬꓴ꓿ ꓬꓲ ꓪꓽ ꓟꓲ ꓮꓽ ꓙꓵ ꓢꓴ ꓕꓲ ꓪꓽ ꓔ ꓢꓰꓼ ꓬꓲ ꓦꓲ ꓖꓶ ꓙ ꓡꓯ ꓐꓰ꓿ ဆော့လေ ခုနကတည်းက တန်းစီထားပါလို့ ပြောတာ။ ꓟꓲꓽ ꓙ ꓪꓳ ꓢ꓾ ꓪꓳ ꓢ꓾ ꓪꓳ ꓢ꓾ ꓟꓲꓽ ꓙ ꓪꓳ ꓢ꓾ ꓟꓲꓽ ꓙ ꓮ ꓡꓳ ꓟꓲ꓿ ꓮ ꓪꓳ ꓡꓳ ꓠꓬ ꓮ ꓟ ꓥ ꓫꓵ꓿ ꓮ ꓪꓳ ꓡꓳ ꓠꓬ ꓮ ꓟ ꓡꓰ ꓟ ꓥ꓿ ꓮ ꓪꓳ ꓡꓳ ꓠꓬ ꓟꓲꓽ ꓙ ꓖꓴ ꓢ ꓟꓽ ꓚꓬ ꓠꓲ꓿ ꓟꓲꓽ ꓙ ꓪꓳ ꓢ꓾ ꓟꓲꓽ ꓙ ꓪꓳ ꓢ꓾ ꓟꓲꓽ ꓙ ꓮ ꓡꓳ ꓟꓲ꓾ ꓟꓲꓽ ꓙ ꓔꓳꓸ ꓢꓲ꓾ ꓟꓲꓽ ꓙ ꓮ ꓒꓴ꓿ ꓓꓯ ꓡꓯ ꓓꓯ ꓡꓯ꓿ ꓮ ꓟꓬ ꓛꓲ ꓟ ꓓꓯ ꓡꓯ꓿ ꓟꓲꓽ ꓙ ꓮ ꓒꓴ꓾ ꓟꓲꓽ ꓙ ꓓ ꓪꓵ꓾ ꓟꓲꓽ ꓙ ꓓꓶꓸ ꓬꓯꓼ ꓡꓶꓸ꓾ ꓟꓲꓽ ꓙ ꓕꓶꓻ ꓕꓲ ꓣꓳ꓾ ꓟꓲꓽ ꓙ ꓐ ꓣ ꓗꓷ꓾ ꓟꓲꓽ ꓙ ꓘꓳꓽ ꓔ꓾ ꓟꓲꓽ ꓙ ꓢ ꓘꓰꓸ ꓣꓳ꓿ ꓮ ꓟ ꓝꓲ ꓧꓪ ꓗꓴ꓿ ꓟꓲꓽ ꓙ ꓪꓳ ꓢ꓿ ꓮ ꓡꓲ ꓟ ꓥ ꓪꓳ ꓢ꓿ ꓟꓲꓽ ꓙ ꓪꓳ ꓢ ꓡꓰ ꓟ ꓥꓪ꓿ ꓮ ꓢꓲ ꓡꓯ ꓥꓪ꓿ ꓟꓲꓽ ꓙ ꓪꓳ ꓢ꓾ ꓟꓲꓽ ꓙ ꓮ ꓡꓳ ꓟꓲ꓿ ꓞꓲ ꓣꓳ ꓥ ꓡꓯ꓾ ꓞꓲ ꓣꓳ ꓥ ꓡꓯ꓾ ꓕꓲ ꓥꓪ ꓣꓳ ꓔꓬ ꓟ ꓕꓲ ꓟ ꓮ ꓡꓲ ꓟ ꓮ ꓡꓲ ꓟ ꓥ꓿ ꓠꓽ ꓟꓯꓼ ꓑꓬꓱ ꓬꓰ ꓓ ꓢꓴ꓿ ꓥꓪ ꓟꓽ ꓢꓲ ꓓ ꓥꓪ ꓡꓯ ꓪꓴꓸ ꓫꓵ ꓐꓯ ꓦ ꓞꓲ ꓠꓲ꓿ ꓟꓲꓽ ꓙ ꓪꓳ ꓢ꓾ ꓣꓳ ꓡꓴ ꓖꓶ꓾ ꓣꓳ ꓪ ꓖꓶ꓿ ꓟꓲꓽ ꓙ ꓪꓳ ꓢ꓾ ꓟꓲꓽ ꓙ ꓮ ꓡꓳ ꓟꓲ꓾ ꓟꓲꓽ ꓙ ꓔꓳꓸ ꓢꓲ꓾ ꓮ ꓡꓳ ꓟꓲ꓾ ꓦꓳ ꓐꓲ ꓮ ꓡꓳ ꓟꓲ꓾ ꓟꓲꓽ ꓙ ꓔꓳꓸ ꓢꓲ꓾ ꓟꓲꓽ ꓙ ꓮ ꓒꓴ꓾ ꓟꓲꓽ ꓙ ꓓ ꓪꓵ꓾ ꓟꓲꓽ ꓙ ꓓꓶꓸ ꓬꓯꓼ ꓡꓶꓸ꓾ ꓦꓳ ꓐꓲ꓾ ꓟꓲꓽ ꓙ ꓮ ꓒꓴ꓾ ꓟꓲꓽ ꓙ ꓕꓶꓻ ꓕꓲ ꓣꓳ꓾ ꓟꓲꓽ ꓙ ꓕꓶꓻ ꓕꓲ ꓣꓳ꓿ ꓟꓲꓽ ꓙ ꓕꓶꓻ ꓕꓲ ꓣꓳ ꓡꓯ꓿ ꓟꓲꓽ ꓙ ꓕꓶꓻ ꓕꓲ ꓣꓳ꓿ ꓟꓲꓽ ꓙ ꓐ ꓣ ꓗꓷ꓾ ꓖꓳ ꓟ ꓠꓬ ꓟꓲꓽ ꓙ ꓐ ꓣ ꓗꓷ ꓮ ꓐꓲ ꓥ꓿ ꓖꓳ ꓟ ꓠꓬ ꓟꓲꓽ ꓙ ꓕꓶꓻ ꓕꓲ ꓣꓳ ꓡꓲ ꓟ ꓥ ꓡꓳ ꓐꓯ꓿ ꓮ ꓒꓬꓱ ꓬꓰ ꓟ ꓠꓬ ꓥꓪ ꓢꓯꓸ ꓟ ꓠꓯꓸ ꓐꓯ ꓟꓸ ꓖꓶˍ ꓟ꓿ ꓮ ꓒꓬꓱ ꓬꓰ ꓟ ꓠꓬ ꓟꓲꓽ ꓙ ꓕꓶꓻ ꓕꓲ ꓣꓳ ꓡꓲ ꓟ꓾ ꓟꓲꓽ ꓙ ꓘꓳꓽ ꓔ꓾ ꓖꓳ ꓟ ꓠꓬ ꓟꓲꓽ ꓙ ꓘꓳꓽ ꓔ ꓡꓲ ꓟ꓾ ꓟꓲꓽ ꓙ ꓢ ꓘꓰꓸ ꓣꓳ꓾ ꓟꓲꓽ ꓙ ꓢ ꓘꓰꓸ ꓣꓳ꓾ ꓟꓽ ꓙꓳ ꓢꓪ ꓕꓽ ꓙꓰ ꓡ꓿ ꓐ ꓡ ꓗꓷ ꓘꓳꓽ ꓔ ꓦꓳ ꓐꓲ꓾ ꓦꓳ ꓐꓲ꓿ ꓥꓳ꓾ ꓥꓳ꓿ ꓮ ꓟꓶ ꓠꓬ ꓞꓳ ꓪꓴꓽ ꓐꓴ ꓔꓯ ꓖꓶ ꓠꓲꓹ ꓫꓵˍ ꓢꓰ ꓡꓳ꓿ ꓟꓽ ꓔꓬ ꓗꓷ ꓡꓰ ꓢꓴ꓿ ꓟꓽ ꓑ ꓦꓲ꓿ ꓟꓽ ꓔꓬ ꓗꓷ ꓡꓰ ꓟ ꓘꓹ ꓞꓳ ꓪꓴꓽ ꓐꓴ ꓔꓯ ꓖꓶ ꓠꓲꓹ ꓫꓵˍ ꓢꓰ ꓡꓳ꓿ ꓞꓳ ꓪꓴꓽ ꓜꓲꓽ ꓢ꓾ ꓞꓳ ꓪꓴꓽ ꓙꓴ ꓐ ꓢꓲ꓾ ꓞꓳ ꓪꓴꓽ ꓪꓳꓽ ꓢꓲ꓾ ꓞꓳ ꓪꓴꓽ ꓖꓴ ꓢ꓾ ꓞꓳ ꓪꓴꓽ ꓡꓳꓼ ꓢ꓾ ꓞꓳ ꓪꓴꓽ ꓚꓳ ꓡꓯ꓾ ꓞꓳ ꓪꓴꓽ ꓚꓳ ꓔ꓾ ꓢꓳ-ꓣꓲ꓾ ꓞꓳ ꓪꓴꓽ ꓪꓳꓻ ꓪꓴꓽ꓾ ꓞꓳ ꓪꓴꓽ ꓚꓳ ꓔ꓿ ꓮ ꓟꓬ ꓣꓳ ꓥꓳ ꓦꓰꓼ ꓣꓳ꓿ ꓮ ꓟꓲ ꓓꓯ ꓡꓯꓼ ꓫꓸ ꓟꓳ ꓠꓲ꓾ ꓮ ꓟꓲ ꓞꓹ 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 ꓞꓹ꓿ ꓞꓳ ꓪꓴꓽ ꓜꓲꓽ ꓢ꓾ ꓞꓳ ꓪꓴꓽ ꓙꓴ ꓐ ꓢꓲ꓾ ꓞꓳ ꓪꓴꓽ ꓜꓲꓽ ꓢ꓾ ꓞꓳ ꓪꓴꓽ ꓙꓴ ꓐ ꓢꓲ꓾ ꓞꓳ ꓪꓴꓽ ꓪꓳꓽ ꓢꓲ꓾ ꓞꓳ ꓪꓴꓽ ꓖꓴ ꓢ꓾ ꓞꓳ ꓪꓴꓽ ꓡꓳꓼ ꓢ꓾ ꓞꓳ ꓪꓴꓽ ꓚꓳ ꓡꓯ꓾ ꓞꓳ ꓪꓴꓽ ꓜꓲꓽ ꓢ꓾ ꓞꓳ ꓪꓴꓽ ꓜꓲꓽ ꓢ꓾ ꓞꓳ ꓪꓴꓽ ꓙꓴ ꓐ ꓢꓲ꓾ ꓞꓳ ꓪꓴꓽ ꓪꓳꓽ ꓢꓲ꓾ ꓞꓳ ꓪꓴꓽ ꓖꓴ ꓢ꓾ ꓖꓴ ꓢ꓾ ꓞꓳ ꓪꓴꓽ ꓡꓳꓼ ꓢ꓾ ꓖꓴ ꓢ꓾ ꓡꓳꓼ ꓢ꓾ ꓡꓳꓼ ꓢ꓾ ꓖꓴ ꓢ ꓐꓰ ꓡꓳꓼ ꓢ꓾ ꓞꓳ ꓪꓴꓽ ꓚꓳ ꓡꓯ꓾ ꓞꓳ ꓪꓴꓽ ꓚꓳ ꓡꓯ꓾ ꓞꓳ ꓪꓴꓽ ꓪꓳꓹ ꓪꓴꓽ꓿ ꓟꓽ ꓛꓲ ꓡꓳ ꓡ꓿ ꓮ ꓟꓲ ꓡꓯꓼ ꓟ ꓖ꓾ ꓮ ꓟꓲ ꓡꓯꓼ ꓟ ꓖ ꓐꓯ꓿ ꓞꓳ ꓪꓴꓽ ꓜꓲꓽ ꓢ꓾ ꓕꓱ ꓟ ꓠꓬ ꓞꓳ ꓪꓴꓽ ꓜꓲꓽ ꓢ ꓮ ꓟꓲ ꓥ ꓡꓳ꓿ ꓝꓲ ꓠꓬ ꓞꓳ ꓪꓴꓽ ꓙꓴ ꓐ ꓢꓲ꓾ ꓙꓴ ꓐ ꓢꓲ ꓮꓸ ꓫꓵ ꓥ ꓪ ꓟ ꓬꓲ ꓦꓲ ꓢꓲ ꓟ ꓡꓯ꓾ ꓬꓲ ꓟ ꓡꓯ꓾ ꓬꓲ ꓟꓲ ꓡꓯ꓿ ꓞꓳ ꓪꓴꓽ ꓙꓴ ꓐ ꓢꓲ ꓮꓸ ꓟꓲ ꓥ ꓡꓳ꓿ ꓞꓳ ꓪꓴꓽ ꓪꓳꓽ ꓢꓲ ꓮꓸ ꓟꓲ ꓥ ꓡꓳ꓿ ꓗꓳ ꓟ ꓠꓬ ꓝꓲ ꓕꓲ ꓣꓳ ꓞꓳ ꓪꓴꓽ ꓪꓳꓽ ꓢꓲ ꓮꓸ ꓟꓲ ꓞꓳ ꓪꓴꓽ ꓖꓴ ꓢ꓾ ꓮꓸ ꓟ ꓑ ꓡ ꓞꓳ ꓪꓴꓽ ꓖꓴ ꓢ꓿ ꓞꓳ ꓪꓴꓽ ꓪꓳꓽ ꓢꓲ꓾ ꓞꓳ ꓪꓴꓽ ꓖꓴ ꓢ꓾ ꓖꓴ ꓢ ꓟꓽ ꓔꓬ꓿ ꓞꓳ ꓪꓴꓽ ꓡꓳꓼ ꓢ꓾ ꓞꓳ ꓪꓴꓽ ꓡꓳꓼ ꓢ꓾ ꓞꓳ ꓪꓴꓽ ꓚꓳ ꓡꓰ꓾ ꓪꓳꓽ ꓢꓲ꓾ ꓖꓴ ꓢ꓾ ꓖꓴ ꓢ ꓟꓽ ꓚꓬ꓿ ꓡꓳꓼ ꓢ꓾ ꓡꓳꓼ ꓢ ꓠꓲ꓾ ꓡꓳꓼ ꓢ ꓟꓽ ꓚꓬ꓿ ꓦ ꓐꓲ ꓚꓳ ꓡꓰ꓾ ꓞꓳ ꓪꓴꓽ ꓚꓳ ꓡꓰ꓾ ꓚꓳ ꓡꓰ ꓪ ꓟ ꓥꓳ꓿ ꓛꓲ ꓟ ꓥ ꓡ꓿ ꓞꓳ ꓪꓴꓽ ꓚꓳ ꓡꓰ ꓛꓳ ꓟ ꓡ꓾ ꓛꓲ ꓟ ꓡ꓿ ꓞꓳ ꓪꓴꓽ ꓚꓳ ꓡꓰ꓿ ꓕꓲ ꓟ ꓠꓬ ꓞꓳ ꓪꓴꓽ ꓚꓳ ꓡꓰ ꓔꓯ ꓟ ꓬꓲ ꓛꓲ ꓟ ꓥ ꓡꓳ꓿ ꓬꓲ ꓛꓲ ꓟ ꓡꓰ ꓖꓴ ꓢ ꓛꓲ ꓡꓳ꓿ ꓞꓳ ꓪꓴꓽ ꓪꓳ ꓪꓴꓽ꓾ ꓪꓳ ꓪꓴꓽ ꓟ ꓠꓬ ꓞꓳ ꓪꓴꓽ ꓚꓳ ꓔ꓾ ꓪꓳ ꓪꓴꓽ ꓟꓽ ꓙꓳ꓿ ꓪꓳ ꓪꓴꓽ ꓮ ꓡ ꓪꓳ ꓟ ꓖꓴ ꓫꓵ ꓮ ꓡꓲ ꓐꓯ ꓛꓬ ꓠꓲ ꓔꓴ ꓠꓽ ꓟꓲ ꓐ ꓡꓯ꓿ ꓞꓳ ꓪꓴꓽ ꓪꓳ ꓪꓴꓽ꓾ ꓞꓳ ꓪꓴꓽ ꓪꓳ ꓪꓴꓽ ꓬꓲ ꓡꓲ ꓟ ꓥ ꓡꓳ꓿ ꓡꓯ ꓡꓲ ꓟ ꓦꓲ ꓥ ꓡꓯ꓾ ꓡꓲ ꓟ꓾ ꓞꓳ ꓪꓴꓽ ꓪꓳ ꓪꓴꓽ ꓡꓲ ꓟ ꓥ ꓡꓳ꓿ ꓞꓳ ꓪꓴꓽ ꓚꓳ ꓔ ꓟ ꓡ ꓟꓳ ꓖꓳ ꓠꓬ ꓡꓯꓼ ꓗꓪ ꓓꓶꓽ ꓙ ꓡꓯ ꓐꓯ꓿ ꓡꓯꓼ ꓢꓴ ꓡꓯꓼ ꓖꓶ ꓡꓯꓼ ꓢꓴ ꓔꓯ ꓟꓬꓽ ꓘꓶꓸ ꓫꓸ ꓟꓳ ꓮ ꓟꓶ꓿ ꓞꓳ ꓪꓴꓽ ꓚꓳ ꓔ꓿ ꓞꓳ ꓪꓴꓽ ꓚꓳ ꓔ꓿ ꓞꓳ ꓪꓴꓽ ꓚꓳ ꓔ ꓠꓯ ꓐ ꓡꓯ꓿ ꓞꓳ ꓪꓴꓽ ꓚꓳꓽ ꓔ ꓦꓲ ꓢꓲ ꓟ ꓥ ꓡꓳ꓿ ꓮ ꓐꓷ ꓖꓳ ꓟ ꓑ ꓬꓲ ꓟꓴ ꓮꓲ ꓟ ꓮꓲ ꓟ ꓑ ꓗꓷ ꓟꓴ ꓞꓳ ꓪꓴꓽ ꓞꓲ ꓡꓰ ꓖꓳ ꓠꓬ ꓮ ꓟꓶ ꓝꓮꓲ ꓕꓲ ꓧꓪ ꓠꓬ ꓮ ꓟꓶ ꓡꓯꓼ ꓕꓲ ꓮ ꓟꓶ ꓟꓬꓱꓽ ꓟꓯꓻ ꓔꓬ ꓢꓴ ꓟꓸ ꓒ ꓟꓸ ꓟ ꓪꓴꓸ ꓔꓯ ꓖꓶ ꓠꓲꓹ ꓫꓵˍ ꓡꓳ꓿ ꓕꓱ ꓟ ꓔꓯ ꓠꓬ ꓣꓳ ꓪꓽ ꓡ ꓖꓼ ꓟꓬꓱꓽ ꓢꓲ ꓡꓰ ꓡꓯꓼ ꓖꓶ ꓙ ꓡ ꓠꓹ ꓟ ꓐꓱ ꓶ ꓒꓵꓽ ꓠꓲꓹ ꓡꓰ ꓓꓲꓽ ꓩꓴ ꓡ ꓟ ꓥ ꓡꓳ꓿ ꓣꓱꓽ ꓟꓸ ꓒ ꓢꓯꓼ ꓖꓰ ꓣꓳ ꓟꓸ ꓒ ꓡꓯꓼ ꓟꓯꓼ ꓢꓲ ꓟꓸ ꓒ ꓘꓳ ꓐꓳ ꓡꓰ ꓟꓸ ꓒ ꓖꓴ ꓔ ꓩꓴ ꓟꓸ ꓒ ꓡ ꓗꓴ ꓟꓸ ꓒ ꓖꓴ ꓮ ꓪꓴꓽ ꓒ ꓟꓸ ꓟ ꓜꓲꓽ ꓟ ꓪꓴꓽ ꓟꓸ ꓟ ꓥꓪꓸ ꓟꓲ ꓡꓰ ꓟꓸ ꓟ ꓪꓳꓽ ꓟꓲ ꓗꓴꓸ ꓣꓳ ꓥ ꓡꓳ꓿ ꓟꓸ ꓒ ꓢꓯꓼ ꓖꓰ ꓣꓳ ꓟꓸ ꓒ ꓡꓯꓼ ꓟꓯꓼ ꓢꓲ ꓟꓸ ꓒ ꓡꓯꓼ ꓟꓯꓼ ꓢꓲ ꓟꓸ ꓒ ꓘꓳ ꓐꓳ ꓡꓰ ꓟꓸ ꓒ ꓖꓴ ꓔ ꓩꓴ ꓟꓸ ꓒ ꓡ ꓗꓴ ꓟꓸ ꓒ ꓖꓴ ꓮ ꓪꓴꓽ ꓒ ꓟꓸ ꓟ ꓜꓲꓽ ꓟ ꓪꓴꓽ ꓟꓸ ꓟ ꓥꓪꓸ ꓟꓲ ꓡꓰ ꓟꓸ ꓟ ꓪꓳꓽ ꓟꓲ ꓟꓸ ꓒ ꓢꓯꓼ ꓖꓰ ꓣꓳ ꓟꓸ ꓒ ꓡꓯꓼ ꓟꓯꓼ ꓢꓲ ꓟꓸ ꓒ ꓘꓳ ꓐꓳ ꓡꓰ ꓟꓸ ꓒ ꓖꓴ ꓔ ꓩꓴ ꓟꓸ ꓒ ꓡ ꓗꓴ ꓟꓸ ꓒ ꓖꓴ ꓮ ꓪꓴꓽ ꓒ ꓟꓸ ꓟ ꓜꓲꓽ ꓟ ꓪꓴꓽ ꓟꓸ ꓟ ꓥꓪꓸ ꓟꓲ ꓡꓰ ꓟꓸ ꓟ ꓪꓳꓽ ꓟꓲ ꓮ ꓔ ꓩꓴ ꓟꓽ ꓜꓳ ꓪ꓿ ꓮ ꓔ ꓩꓴ ꓟꓸ ꓒ ꓮ ꓔ ꓩꓴ ꓗꓳ ꓤ ꓕꓲ ꓣꓳ ꓜꓳ ꓡꓯ ꓟ ꓗ ꓣꓳ ꓡꓳ ꓪꓴ ꓜꓳ ꓡꓯ ꓟ ꓗ ꓬꓲ ꓦꓲ ꓢꓲ ꓟ ꓔꓬ ꓡꓯ ꓗ ꓥꓳ ꓥꓳ ꓣꓳ ꓟꓸ ꓒ ꓖꓴ ꓔ ꓩꓴ ꓟꓸ ꓟ ꓥ ꓡꓳ ꓐꓯ꓿ ꓥꓳ ꓠꓽ ꓐ ꓡꓰ ꓪ ꓠꓽ ꓐ ꓡꓰ ꓪ꓿ ꓳ ꓘꓰ ꓥꓳ꓿ ꓬꓰ ꓗꓪ ꓓꓶꓽ ꓖꓶ ꓙ ꓡꓯ꓿ ꓮ ꓟꓶ ꓚ ꓢꓲ ꓠꓬꓲ ꓘꓴ ꓜꓲ ꓞꓳ ꓗꓪ ꓧꓶꓸ ꓕꓯ ꓕꓯ ꓣꓱꓽ ꓗꓳꓸ ꓡ ꓢꓴ ꓟꓸ ꓒ ꓟꓸ ꓟ ꓪꓴ ꓔꓯ ꓖꓶ ꓠꓲꓹ ꓫꓵˍ ꓡꓳ꓿ ꓕꓱ ꓟ ꓠꓬ ꓪꓴꓸ ꓟꓽ ꓟꓲ ꓮꓽ ꓙꓵ ꓕꓲ ꓪꓽ ꓔ ꓢꓰꓼ ꓖꓶ ꓙ ꓡꓯ ꓟꓳ꓿ ꓟꓸ ꓟ ꓖꓴ ꓟ ꓡꓴ꓾ ꓟꓸ ꓟ ꓪꓳꓽ ꓟꓽ ꓡꓰ꓾ ꓟꓸ ꓟ ꓙꓰ ꓠꓲ꓾ ꓟꓸ ꓟ ꓟꓴ ꓡꓰ꓾ ꓟꓸ ꓟ ꓚꓳꓽ ꓟ ꓡꓲ꓾ ꓟꓸ ꓒ ꓪꓰꓹ ꓟꓲ꓾ ꓟꓸ ꓟ ꓥꓪꓸ ꓟꓲ ꓢꓴ ꓢ ꓠꓽ ꓕꓱ ꓟꓬ ꓣꓳ ꓥ ꓡꓳ꓿ ꓟꓸ ꓟ ꓖꓴ ꓟ ꓡꓴ꓾ ꓟꓸ ꓟ ꓪꓳꓽ ꓟꓽ ꓡꓰ꓾ ꓟꓸ ꓒ ꓙꓰ ꓠꓲ꓾ ꓟꓸ ꓟ ꓟꓴ ꓡꓰ꓾ ꓟꓸ ꓟ ꓙꓰ ꓠꓲ꓾ ꓙꓰ ꓠꓲ꓾ ꓙꓰ ꓠꓲ꓾ ꓟꓸ ꓟ ꓚꓳꓽ ꓟ ꓡꓲ꓾ ꓟꓸ ꓒ ꓪꓰꓹ ꓟꓲ꓾ ꓟꓸ ꓟ ꓥꓪꓸ ꓟꓲ ꓢꓴ ꓢ ꓠꓽ ꓕꓱ ꓟꓬ ꓣꓳ ꓥ ꓡꓳ꓿ ꓔꓲ ꓠꓲ ꓔꓳ ꓡꓰ ꓥ꓿ ꓟꓸ ꓟ ꓟꓴ ꓡꓰ꓾ ꓟꓸ ꓟ ꓖꓴ ꓟ ꓡꓴ꓾ ꓟꓸ ꓟ ꓪꓳꓽ ꓟꓽ ꓡꓰ꓾ ꓟꓸ ꓟ ꓙꓰ ꓠꓲ꓾ ꓟꓸ ꓟ ꓟꓴ ꓡꓰ꓾ ꓟꓸ ꓟ ꓚꓳꓽ ꓟ ꓡꓲ꓾ ꓟꓸ ꓒ ꓪꓰꓹ ꓟꓲ꓾ ꓠꓴ꓿ ꓟꓸ ꓟ ꓥꓪꓸ ꓟꓲ ꓢꓴ ꓢ ꓠꓽ꓾ ꓟꓸ ꓒ ꓪꓰꓹ ꓟꓲ ꓟꓽ ꓡ ꓪ꓾ ꓟꓸ ꓒ ꓪꓰꓹ ꓟꓲ ꓟꓽ ꓡ ꓪ꓿ ꓳ ꓘꓰ ꓕꓲ ꓥꓳ ꓢ ꓐꓲ꓿ ꓟꓸ ꓒ ꓪꓰꓹ ꓟꓲ ꓟꓽ ꓚꓬ ꓪ ꓥ꓿ ꓳ ꓘꓰ꓿ ꓕꓲ ꓟ ꓖꓴ ꓡꓰ ꓕꓯ ꓠꓬ ꓟꓬꓱꓽ ꓙ ꓢꓴ ꓪꓴ ꓔꓯ ꓡꓯꓸ ꓫꓵ ꓟꓬꓱꓽ ꓬꓰ ꓔꓯ ꓟ ꓟꓬꓱꓽ ꓙ ꓢꓴ ꓪꓴ ꓔꓯ ꓖꓶ ꓠꓲꓹ ꓫꓵˍ ꓡꓳ꓿ ꓟꓬꓱꓽ ꓙ ꓢꓴ ꓪꓴ ꓙꓽ ꓖꓶ ꓔ ꓓꓴ ꓬꓰ ꓡꓯ꓿ ꓡꓯꓼ ꓗꓪ ꓓꓶꓽ ꓙ ꓡꓯ ꓐꓰ ꓡꓯꓼ ꓫꓴ ꓡꓯꓼ ꓖꓶ ꓙ ꓡ ꓟ ꓟꓸ ꓒ ꓔꓯ ꓮꓽ ꓘꓶꓸ ꓫꓸ ꓟꓳ꓿ ꓥ ꓠꓽ ꓒꓴ ꓑꓲ ꓓꓪ ꓐꓰ ꓮ ꓟꓶ ꓠꓬ ꓟꓲꓽ ꓙ ꓢꓴ ꓔꓯ ꓠꓬ ꓒ ꓗꓽ ꓥꓪ ꓟꓲ ꓡ ꓟ ꓟꓲ ꓡꓳꓸ ꓟꓸ ꓒ ꓦꓯꓹ ꓔ ꓡꓰ ꓡꓯꓼ ꓖꓶ ꓙ ꓡ ꓠꓹ ꓟ ꓒꓵꓽ ꓠꓲꓹ ꓡꓰ ꓓꓰꓽ ꓔ ꓠꓲꓹ ꓫꓵˍ ꓡꓳ꓿ ꓟꓲꓽ ꓙ ꓢꓴ ꓟꓲꓽ ꓙ ꓟ ꓜꓲꓽ ꓟꓽ ꓡꓰ ꓕꓱ ꓡꓱ ꓟꓲꓽ ꓙ ꓟ ꓜꓲꓽ ꓟꓽ ꓡꓰ꓾ ꓟꓲꓽ ꓙ ꓘꓳꓽ ꓪꓴꓽ꓾ ꓟꓲꓽ ꓙ ꓜꓲꓽ ꓔ꓾ ꓟꓲꓽ ꓙ ꓖꓴ ꓢꓲ꓾ ꓟꓲꓽ ꓙ ꓬꓲꓻ ꓑ ꓩꓴ꓾ ꓟꓲꓽ ꓙ ꓖꓴ ꓟꓱ꓾ ꓟꓲꓽ ꓙ ꓖꓴ ꓡꓰ ꓒ꓾ ꓟꓲꓽ ꓙ ꓬꓻ ꓫꓱ꓾ ꓟꓲꓽ ꓙ ꓐꓬꓽ ꓔ꓾ ꓟꓲꓽ ꓙ ꓖꓴ ꓔ꓾ ꓟꓲꓽ ꓙ ꓪꓳꓽ ꓔ ꓒ꓾ ꓟꓲꓽ ꓙ ꓜꓲꓽ ꓟ ꓡꓴ꓾ ꓟꓲꓽ ꓙ ꓙꓬ ꓡꓲ꓾ ꓟꓲꓽ ꓙ ꓖꓴ ꓟꓽ ꓡꓰ꓾ ꓟꓲꓽ ꓙ ꓘꓳꓽ ꓣꓳ ꓡ꓾ ꓟꓲꓽ ꓙ ꓙꓳ ꓙꓲ ꓢ꓾ ꓟꓲꓽ ꓙ ꓫꓱ ꓟꓽ ꓡꓰ꓾ ꓟꓲꓽ ꓙ ꓖꓴ ꓔ ꓟꓲ꓿ ꓣꓳ ꓡꓴ ꓘꓴ ꓟꓲꓽ ꓙ ꓢꓴ ꓳ꓿ ꓟꓲꓽ ꓙ ꓜꓲꓽ ꓟꓽ ꓡꓰ꓾ ꓟꓲꓽ ꓙ ꓘꓳꓽ ꓪꓴꓽ꓾ ꓟꓲꓽ ꓙ ꓘꓳꓽ ꓪꓴꓽ꓾ ꓟꓲꓽ ꓙ ꓜꓲꓽ ꓔ꓾ ꓟꓲꓽ ꓙ ꓖꓴ ꓢꓲ꓾ ꓟꓲꓽ ꓙ ꓬꓲꓻ ꓑ ꓩꓴ꓿ ꓪ ꓛꓲ ꓛꓲ ꓙꓰ ꓮ ꓟꓬ ꓣꓳ ꓥ ꓡꓯ꓾ ꓦꓳ ꓕꓲ ꓔꓪ ꓡꓰ꓾ ꓦꓳ ꓕꓲ ꓔꓪ ꓡꓳ꓿ ꓟꓲꓽ ꓙ ꓖꓴ ꓟꓱ꓾ ꓟꓲꓽ ꓙ ꓖꓴ ꓡꓰ ꓒ꓾ ꓟꓲꓽ ꓙ ꓬꓻ ꓫꓱ꓾ ꓟꓲꓽ ꓙ ꓐꓬꓽ ꓔ꓾ ꓟꓲꓽ ꓙ ꓖꓴ ꓔ꓾ ꓟꓲꓽ ꓙ ꓪꓳꓽ ꓔ ꓒ꓾ ꓟꓲꓽ ꓙ ꓜꓲꓽ ꓟ ꓡꓴ꓾ ꓟꓲꓽ ꓙ ꓙꓬ ꓡꓲ꓾ ꓟꓲꓽ ꓙ ꓖꓴ ꓟꓽ ꓡꓰ꓾ ꓟꓲꓽ ꓙ ꓘꓳꓽ ꓣꓳ ꓡ꓾ ꓟꓲꓽ ꓙ ꓙꓳ ꓙꓲ ꓢ꓾ ꓟꓲꓽ ꓙ ꓫꓳ ꓟꓲꓽ ꓡꓰ꓾ ꓟꓲꓽ ꓙ ꓖꓴ ꓔ ꓟꓲ꓿ ꓮ ꓧꓪꓸ ꓠꓬꓲ ꓑ ꓖꓶ ꓡꓯꓽ ꓘꓳ ꓮ ꓡꓲ ꓥ ꓖꓶ ꓣꓴ ꓗ꓿ ꓣꓴ ꓩꓴ ꓡꓯ ꓟꓳ꓿ ꓬꓲ ꓤ ꓔꓳ ꓡꓳ ꓐꓰ ꓔꓯ ꓟ ꓖꓶ ꓔꓳ ꓡꓳ ꓐꓰ ꓔꓯ ꓟ ꓖꓶ꓿ ꓖꓪ ꓞꓲ ꓟ ꓠꓬꓲ ꓖꓪ ꓟ ꓧꓹ ꓜꓴ ꓐꓯ ꓟ ꓥ ꓟꓳ꓿ ꓠꓴ ꓔ ꓔ ꓡꓰ ꓮꓲ ꓖ ꓠꓲ ꓣꓳ ꓡꓳ ꓐꓯ ꓡꓯ꓿ ꓮ ꓐ ꓑ ꓞꓹ ꓫꓵ ꓟ ꓘꓳ꓿ ꓮ ꓐ ꓑ ꓘꓳ꓾ ꓮ ꓐ ꓑ ꓘꓳ꓿ ꓠꓴ ꓟ ꓙꓳ ꓗꓷ ꓟ꓿ ꓮꓽ ꓙꓵ ꓖꓶ ꓖꓴ ꓦꓲ ꓔꓳ꓿ ꓡꓯꓽ ꓗꓪ ꓓꓶꓽ ꓖꓶ ꓙ ꓡꓯ꓿ ꓮ ꓟꓶ ꓠꓬ ꓮ ꓟꓶ ꓠꓬ ꓘꓳ ꓞꓳ ꓕꓲ ꓪ ꓧꓶꓸ ꓕꓯ ꓕꓯ ꓟꓲꓽ ꓙ ꓬꓲ ꓗꓳ ꓢꓴ ꓮ ꓟꓶ ꓢꓯꓸ ꓔꓯ ꓢꓰꓽ ꓢꓴ ꓥ꓿ ꓕꓲ ꓟ ꓠꓬ ꓟꓲꓽ ꓙ ꓢꓳ ꓐ ꓬꓯꓼ꓾ ꓟꓲꓽ ꓙ ꓜꓳꓽ ꓡꓰ꓾ ꓟꓲꓽ ꓙ ꓥꓪꓸ ꓟꓵ꓾ ꓟꓲꓽ ꓙ ꓪꓳꓻ ꓶ ꓑꓳꓼ ꓕꓲ ꓡꓲ ꓣꓳ ꓟ ꓠꓬ ꓧꓶꓸ ꓕꓯ ꓕꓯ ꓟꓲꓽ ꓙ ꓣꓱꓽ ꓬꓲ ꓗꓳ ꓢꓴ ꓥ ꓡꓳ ꓐꓯ꓿ ꓡꓯꓼ ꓫꓴ ꓔꓯ ꓘꓳ ꓣꓴ ꓠꓹ ꓟ ꓐꓱ ꓬꓲ ꓕꓯꓽ ꓢꓲ ꓪ ꓠꓬꓲ ꓖꓴ ꓣꓴ ꓖꓶ ꓙ ꓡꓯ꓿ ꓟꓲꓽ ꓙ ꓢꓳ ꓐ ꓬꓯꓼ꓾ ꓟꓲꓽ ꓙ ꓚꓳꓽ ꓡꓰ꓾ ꓟꓲꓽ ꓙ ꓚꓳꓽ ꓡꓰ꓾ ꓟꓲꓽ ꓙ ꓥꓪꓸ ꓟꓱ꓾ ꓟꓲꓽ ꓙ ꓥꓪꓸ ꓟꓱ ꓐ ꓠꓬ ꓟꓸ ꓒ ꓡꓽ ꓗꓴ ꓣꓱꓽ ꓟꓸ ꓟ ꓥ ꓥ꓿ ꓟꓲꓽ ꓙ ꓪꓴꓻ ꓶ ꓑꓳ ꓬꓲ ꓪꓽ ꓡꓲ ꓣꓳ ꓟꓲꓽ ꓙ ꓢꓳ ꓐ ꓬꓯꓼ ꓥ ꓕꓲ ꓟ ꓢꓳ ꓐ ꓬꓯꓼ꓿ ꓗꓴꓸ ꓛꓬ ꓪ ꓦꓲ ꓗꓴꓸ ꓛꓬ ꓡꓰ ꓬꓰ꓿ ꓟꓲꓽ ꓙ ꓢꓳ ꓐ ꓬꓯꓼ꓾ ꓟꓲꓽ ꓙ ꓚꓳꓽ ꓡꓰ꓾ ꓟꓲꓽ ꓙ ꓥꓪꓸ ꓟꓱ꓾ ꓟꓲꓽ ꓙ ꓥꓪꓸ ꓟꓱ꓿ ꓟꓽ ꓓꓯ ꓐ ꓡ ꓟ ꓢꓲ ꓟꓲꓽ ꓙ ꓥꓪꓸ ꓟꓱ ꓡꓰ ꓖꓪ ꓔꓯ ꓬꓲ ꓠꓹ ꓟ ꓬꓯꓼ ꓦꓲ ꓔꓯ ꓬꓲ ꓟꓲꓽ ꓙ ꓥꓪꓸ ꓟꓱ ꓡꓰ ꓥꓳ꓿ ꓕꓱ ꓪ ꓢ ꓣꓳ ꓟꓲꓽ ꓙ ꓪꓴꓻ ꓶ ꓑꓳ ꓟꓽ ꓡ ꓟ ꓢꓲ꓿ ꓟꓲꓽ ꓙ ꓪꓴꓻ ꓶ ꓑꓳ ꓟꓽ ꓡ ꓟ ꓢꓲ꓿ ꓟꓽ ꓡ ꓪ ꓕꓲ ꓠꓬꓲ ꓣꓳ ꓥ ꓪ꓿ ꓥꓳ ꓖꓶ ꓙ ꓟꓸ ꓒ꓿ ꓟꓲꓽ ꓙ ꓪꓴꓻ ꓶ ꓑꓳ ꓟꓽ ꓡ ꓒꓬꓹ ꓟ ꓮ ꓧꓪꓸ ꓔꓯ ꓥꓳ ꓗꓹ ꓠꓬꓲ꓿ ꓪ ꓔꓯ ꓤ ꓪꓴꓽ ꓐꓰ꓿ ꓡꓯꓽ ꓗꓪ ꓓꓶꓽ ꓙ ꓡꓯ꓿ ꓡꓯꓽ ꓫꓴ ꓡꓯꓼ ꓖꓶ ꓙ ꓢꓴ ꓟꓸ ꓒ ꓔꓯ ꓮꓽ ꓘꓶꓸ ꓫꓸ ꓟꓳ꓿ ꓮ ꓟꓶ ꓝꓲꓸ ꓕꓲ ꓧꓪꓹ ꓠꓬ ꓘꓹ ꓞꓳ ꓪꓴꓽ ꓣꓱꓽ ꓬꓰ ꓗꓳꓸ ꓡ ꓢꓴ ꓮ ꓟꓶ ꓢꓯꓸ ꓔꓯ ꓞꓰꓽ ꓢꓴ ꓔꓯ ꓠꓬꓲ ꓟꓸ ꓒ ꓢꓲ ꓔꓳꓽ ꓪ ꓟꓲ ꓡ ꓟ ꓟꓸ ꓒ ꓢꓲ ꓕꓲ ꓩ ꓡꓰ ꓖꓶ ꓡꓯꓼ ꓖꓶ ꓙ ꓡꓯ ꓐꓰ꓿ ꓖꓳ ꓠꓬ ꓬꓲ ꓪꓴꓸ ꓕꓲ ꓣꓳ ꓠꓬ ꓢꓲ ꓒꓽ ꓪꓳꓽ ꓔ꓾ ꓞꓳ ꓪꓴꓽ ꓓ-ꓠꓲ-ꓡꓰ꓾ ꓞꓳ ꓪꓴꓽ ꓡꓯꓼ ꓟꓽ ꓔ꓿ ꓕꓱ ꓢ ꓣꓳ ꓟ ꓠꓬ ꓘꓹ ꓗꓪ ꓞꓳ ꓪꓴꓽ ꓣꓱꓽ ꓬꓰ ꓢꓴ ꓥ ꓡꓳ꓿ ꓖꓳ ꓠꓬꓲ ꓝꓲꓸ ꓠꓬꓲꓽ ꓣꓳ ꓟ ꓠꓬ ꓕꓱ ꓕꓲ ꓙ ꓡꓲ ꓢꓴ ꓖꓳ ꓓꓱ ꓘꓳ ꓞꓳ ꓪ ꓔꓬ ꓟ ꓑꓲ ꓢꓲ ꓜꓽ ꓔꓬ ꓢꓴ ꓢꓲ ꓠꓲꓹ ꓟꓸ ꓒ ꓟꓸ ꓟ ꓠꓬꓲꓽ ꓣꓳ ꓙꓳˍ ꓡꓳ꓿ ꓳ ꓟ ꓔꓯ ꓟꓲ ꓥꓪ ꓠꓴꓽ ꓓꓳꓹ ꓟꓴ ꓖꓶ ꓠꓲꓹ ꓫꓵˍ ꓡꓳ꓿ ꓟꓸ ꓒ ꓒꓲ-ꓕꓱ ꓐꓰ ꓟꓸ ꓟ ꓢꓳ ꓟꓲ ꓥ ꓡꓳ꓿ ꓬꓲ ꓪꓽ ꓠꓬꓲꓽ ꓣꓳˍ ꓟꓲ ꓮꓽ ꓢꓳ ꓞꓳ ꓪꓴꓽ ꓐꓴ ꓬꓰ ꓢꓴ ꓢ ꓣꓳˍ ꓟꓲ ꓥꓪꓽ ꓣꓳ ꓕꓲ ꓫꓱꓸ ꓠꓲ ꓠꓬꓲ ꓖꓴ ꓣꓴ ꓖꓶ ꓙ ꓡꓯ꓿ ꓢꓲ ꓒꓽ ꓪꓳꓽ ꓔ ꓞꓳ ꓪꓴꓽ ꓓ-ꓠꓲ ꓡꓰ ꓞꓳ ꓪꓴꓽ ꓡꓯꓼ ꓟꓯꓼ ꓔ꓿ ꓕꓱ ꓢ ꓣꓳ ꓐꓰ ꓟꓸ ꓒ ꓒꓲ ꓕꓱ ꓟꓸ ꓟ ꓢꓳ ꓟꓲ꓿ ꓑꓲ ꓠꓬ ꓬꓲ ꓠꓬꓲ ꓣꓳ ꓥ ꓡꓳ꓿ ꓗꓳ ꓬꓲ ꓘꓶꓽ ꓟ ꓠꓬꓲ ꓣꓳ ꓠꓬ ꓠꓬꓲ ꓫꓵꓸ ꓠꓬ ꓮ ꓘꓶ ꓫꓸ ꓟꓳ꓿ ꓮ ꓟꓶ ꓝꓲꓸ ꓕꓲ ꓣꓳ ꓠꓬ ꓥꓪ ꓠꓴ ꓢꓯꓸ ꓠꓯꓸ ꓢꓲ ꓗꓴ ꓪ ꓠꓬꓲ ꓟꓳ ꓟꓶ ꓤ ꓟꓸ ꓖꓶ ꓔꓬ ꓟ ꓮ ꓘꓶ ꓕꓯ ꓟꓲ ꓟꓸ ꓮ ꓟꓶ ꓟꓲ ꓡꓯꓼ ꓫꓵ ꓟꓸ ꓖꓶ ꓔꓬ ꓟ ꓟꓸ ꓒ ꓥꓪ ꓡꓴ ꓔꓯ ꓟꓲ ꓖꓶ ꓠꓲꓹ ꓫꓵ ꓢꓰ ꓡꓳ꓿ ꓟꓸ ꓒ ꓥꓪ ꓡꓴ꓿ ꓟꓲ ꓡꓳ ꓟꓸ ꓒ ꓬꓲ ꓠꓬꓲ ꓤ ꓥ ꓡꓳ ꓐꓯ꓿ ꓡꓯ ꓗꓪ ꓓꓶꓽ ꓖꓶ ꓙ ꓡꓯ ꓦ꓾ ꓮ ꓟꓶ ꓠꓬ ꓮꓽ ꓟꓬꓹ ꓓꓶꓽ ꓖꓶ ꓙ ꓡꓯ ꓐꓰ꓿ ꓠꓬꓲꓸ ꓠꓬꓲ ꓥꓪ ꓠꓴꓽ ꓙꓽ ꓖꓶ ꓔ ꓟ ꓠꓬ ꓕꓱ ꓟꓬ ꓛꓲ ꓥꓳ꓿ ꓮꓽ ꓙꓵ ꓢꓴ ꓔꓯ ꓮꓽ ꓘꓶꓸ ꓫꓸ ꓟꓳ꓿